ᐅᓪᓛᒃᑯᑦ ᓄᓇᑦᑎᓐᓂ ᑕᑯᑦᓴᐅᓯᕐᒥᒻᒪᑦ, ᑖᒃᑯᐊ ᑭᖑᓪᓕᖅᐹᖑᔪᑦ ᐅᖃᐅᓯᐅᖃᑦᑕᑎᓪᓗᒋᑦ ᖃᓄᖅ ᐃᓱᒪᒋᔭᕐᒥᓂᒃ ᐃᓕᓐᓂᐊᕐᓂᐅᑉ ᒥᑦᓵᓄᑦ, ᑖᒃᑯᐊ Anne Hansen ᐊᒻᒪᑦᑕᐅᖅ Jonah Kelly ᑕᒫᓂᒥᐅᑕᖅ ᐃᖃᓗᓐᓂ. ᑭᓯᐊᓂᓕ ᑖᒃᑯᐊ ᓯᕗᓪᓕᕐᒥ ᐊᐱᖅᓱᓚᖓᔭᒃᑲ ᐃᓕᓐᓂᐊᖅᑏᑦ ᑕᕝᕙᓂ ᐃᓕᓐᓂᐊᕕᓪᓗᐊᒥ ᐃᓕᓐᓂᐊᖅᑐᑦ, ᖃᑦᓰᓐᓇᕈᓗᐃᑦ ᐊᐱᖅᓱᕈᓐᓇᔪᒐᒃᑭᑦ ᑖᒃᑯᐊ ᑕᑯᑦᓴᐅᓚᖓᔪᑦ ᐃᓚᐃᓐᓇᖏᑦ. ᑖᒃᑯᐊ ᐊᐱᖅᓱᕇᕈᒃᑭᑦ ᐃᓕᓐᓂᐊᑎᑦᓯᔨᖏᑦ ᒪᕐᕉᒃ ᐃᓄᑦᑎᑐᑦ ᐃᓕᓐᓂᐊᑎᑦᓯᕙᑦᑐᒃ ᐊᐱᖅᓱᓚᖓᒻᒥᔮᒃᑲ, ᐊᒻᒪᑦᑕᐅᖅ ᐊᑕᐅᓯᖅ ᐊᖏᔪᖅᑳᕆᔭᖅ ᑖᓐᓇ ᐊᓂᕐᓂᕆᒃᑰᑑᖅ ᐊᐱᖅᓱᓚᖓᒻᒥᔭᕋ ᐃᓕᓐᓂᐊᖅᑕᖁᑎᖓᑕ ᒥᑦᓵᓄᑦ. Broughton Island. ᐃᕝᕕᓪᓕ? ᐸᕐᓇᖅᑑᒥ. ᐃᕝᕕᓪᓕ? ᐃᖃᓗᐃᑦ. ᑕᕝᕙᓂ grade ᖃᑦᓯᐅᕕᑦ? 11. 12. 12. ᑭᓱᒥᒃ ᐃᓕᓐᓂᐊᕐᓂᓐᓂ ᖁᕕᐊᓱᓐᓂᖅᐹᖑᕕᑦ? IA. ᕼᐊᐃ? IA. ᑭᓱᒻᒪᑦ? Industrial Arts. ᑕᐃᒪᓕ ᑕᕝᕙᙵᑦ ᐃᓕᓐᓂᐊᕆᐊᕈᕕᑦ ᓇᒧᙵᓛᖅᑭᑦ? ᓄᓇᑦᑎᓐᓄᑦ. ᑕᐅᓄᖓ ᐃᓕᓐᓂᐊᕆᐊᒃᑲᓐᓂᓛᖏᓚᑎᑦ ᖃᓪᓗᓈᑦ ᓄᓇᖓᓐᓄᑦ? ᓱᒐᒥ. ᑭᓲᒍᒪᑦᑕᕐᓂᕈᕕᑦ ᐃᒫᒃ ᐋᓐᓂᐊᓯᐅᖅᑎᓪᓘᓐᓃᑦ ᓘᑦᑖᓪᓘᓐᓃᑦ ᑕᐃᒪᐃᑦᑐᒐᓚᐅᓛᖏᓚᑎᑦ ᐃᓕᓐᓂᐊᕆᐊᕈᕕᑦ? ᐅᐃᖑᕙᓪᓚᐃᔪᖅ. ᐃᕝᕕᓪᓕᑭᐊᖅ? ᖃᓄᖅ? ᑭᓲᓛᖅᑭᑦ ᐃᓕᓐᓂᐊᕆᐊᕈᕕᑦ? ᒫᓐᓇᑦᑐᓕ ᓇᓕᔪᖓ. ᐃᓕᓐᓂᐊᕆᐊᒃᑲᓐᓂᕈᒪᒐᔭᖅᑭᑦ ᖃᓪᓗᓈᑦ ᓄᓇᖓᓐᓄᑦ? ᐋᒃᑲ, ᒫᓐᓇᖃᐃ. Thank you. ᑕᕝᕙᓂ grade ᖃᑦᓯᐅᓕᖅᑭᑦ ᐃᓕᓐᓂᐊᕕᒻᒥ? 12. ᑭᓲᓛᖅᑭᑦ ᐃᓕᓐᓂᐊᕆᐊᕈᕕᑦ? ᐃᓕᓐᓂᐊᕈᒪᔪᖓ. Teach. ᑕᐃᒪᓕ ᖃᓪᓗᓈᑦ ᓄᓇᖓᓐᓄᑦ ᐃᓕᓐᓂᐊᑎᑦᓯᒋᐊᖃᓛᖅᑭᑦ? Yep. ᑕᒫᙵᕆᐊᕈᕕᑦ ᑕᐅᓄᙵᑕᖅᑯᑎᑦ ᐃᓕᓐᓂᐊᑎᑦᓯᕈᕕᑦ ᓇᒥ ᐃᓕᓐᓂᐊᑎᑦᓯᒍᒪᒐᔭᖅᑭᑦ? ᐃᖃᓗᐃᑦ? ᐊᒪᐃ. ᑭᓱᒥᒃ ᐃᓕᓐᓂᐊᑎᑦᓯᒐᔭᖅᑭᑦ? ᐊᑦᓱ. Gym? ᓂᐊᑦᓱ. I don't know. ᐃᕝᕕᓪᓕ ᑭᓇᐅᕕᑦ? Debbie Kennelly. ᑕᕝᕙᓂ grade ᖃᑦᓯᐅᓕᖅᑭᑦ? 10. ᑕᕝᕙᓂ ᐃᓕᓐᓂᐊᕆᐊᕈᕕᑦ ᑭᓲᒍᒪᒐᔭᖅᑭᑦ? ᐊᑦᓱ, ᖃᐅᔨᒪᙱᑦᑐᖓ ᓱᓕ. ᑕᕝᕙᓂ ᐃᓕᓐᓂᐊᕆᐊᕈᕕᑦ ᐃᓕᓐᓂᐊᕆᐊᒃᑲᓐᓂᓛᖅᑭᑦ? Yeah. ᖃᓪᓗᓈᓂ. ᑕᐃᒪᓕ ᑕᕝᕙᓂ ᐃᓕᓐᓂᐊᖃᑦᑕᖅᑭᑦ ᐃᓄᑦᑎᑐᑦ? Yeah. ᖃᓄᖅ? ᐊᑦᓱ, like, ᐃᓄᐃᓐᓂᒃ and ᐃᓄᐃᑦ ᐱᐅᓯᑐᖃᖏᓐᓂᒃ. Yeah. ᑕᕝᕙᓂ ᐃᓕᓐᓂᐊᑦᑕᕋᕕᑦ ᓇᐃ ᑕᐅᓄᖓ ᐊᓯᕙᖃᑕᐅᒐᓚᒃᑯᕕᑦ ᐃᓕᓐᓂᖅᓴᐅᒐᔭᖅᑭᑦ ᑕᐅᓇᓂ ᐊᓯᕙᖅᓯᒪᓂᕐᓂᒃ ᐅᕝᕙᓘᓐᓃᑦ ᐅᕙᓂ? ᑕᐅᓄᖓ ᐃᓚᐅᖃᑕᐅᓂᕈᒪ ᐃᓕᓴᕋᐃᓐᓂᖅᓴᐅᒐᔭᖅᑭᑦ. ᖁᕕᐊᒋᖃᑦᑕᖅᑯᖅ ᐃᓕᓐᓂᐊᕋ ᐃᓄᑦᑎᑐᑦ ᑎᑎᕋᕐᓂᕐᒥᒃ? Yeah. ᐃᓛᓐᓂᒃᑯᑦ ᑭᓯᐊᓂ ᑎᑎᕋᓪᓗᓂ ᑭᓯᐊᓂ ᓇᓗᓇᕋᓛᖅᑐᖅ ᓱᓕ. ᐅᖃᓕᒫᓲᖑᓕᖅᑭᑦ? ᑮᑕ. ᑕᕝᕙᓂ grade ᖃᑦᓯᐅᓕᖅᑭᑦ? 11, 11 business. ᑭᓲᓛᖅᑭᑦ ᐃᓕᓐᓂᐊᕆᐊᕈᕕᑦ ᐅᕝᕙᓘᓐᓃᑦ ᐃᓕᓐᓂᐊᕆᐊᒃᑲᓐᓂᓛᖅᑭᑦ? Management-ᒥᒃᑲᐃ ᐃᓕᓐᓂᐊᕆᐊᖅᑐᖓ or computers. ᓇᒥ ᑕᒫᓂ? Probably down south. ᐃᓕᓐᓂᐊᑦᑎᐊᕐᓂᐊᖅᑐᖅ or Arctic College. ᑕᐃᒪᓕ ᑕᕝᕙᓂ ᐃᓄᑦᑎᑐᑦ ᐃᓕᓐᓂᐊᖃᑦᑕᕆᕕᑦ? ᐋᒃ. Business-ᒥᒃᑲᒪ ᐋᒃ. Business-ᒥᒃᑲᒪ ᐋᒃ. ᑕᐃᒪᓕ ᖃᓄᖅ ᐃᓄᑦᑎᑐᑦ ᐃᓕᓐᓂᐊᖃᑦᑕᖅᓯᒪᕕᑦ ᐃᕝᕕᑦ ᐱᕈᖅᐸᓪᓕᐊᓂᖓᓂ? ᐊᖑᒐᓱᓐᓂᕐᒧᑦ ᖃᓄᖅ ᐱᓕᕆᐅᔭᕐᓗᓂ. ᓅᖃᑦᑕᖅᓯᒪᕕᑦ ᐃᓕᑦᓯ ᓄᓇᖓᓐᓂᒃ? ᖃᓄᖅ? ᐃᓕᑦᓯ ᓄᓇᖓᓐᓂᒃ ᓅᖃᑦᑕᖅᓯᒪᕕᑦ ᐊᖑᓇᓱᒋᐊᖅᓱᑎᒃ ᐅᕝᕙᓘᓐᓃᑦ ᐃᓚᐅᓪᓗᑎᑦ ᐊᑖᑕᒃᑯᑎᓐᓄᑦ? ᐃᓚᐅᓪᓗᖓ ᐊᑖᑕᒃᑯᑎᓐᓄᑦ. ᑕᐃᒪᓕ ᖃᓄᖅ ᖁᕕᐊᒋᓂᖅᐹᖃᑦᑕᖅᓯᒪᕕᐅᒃ ᐃᓚᐅᒐᐃᒐᕕᑦ? ᑐᒃᑐᒐᓱᒋᐊᖅᖢᓂ. Thank you. Yeah. ᖃᑦᓯᓂᒃ ᐊᕐᕌᒍᓗᒻᒥᒃ ᑕᕝᕙᓂ ᐃᓕᓐᓂᐊᖅᑎᕈᑕᖃᖅᑭᑦ? 13 and a half years old-ᖑᓚᐅᖅᑐᖅ. ᖃᑦᓯᒥᒃ ᐃᓕᓐᓂᐊᕐᓂᕋᖅᑲ ᒫᓐᓇ? Grade 8B-ᒦᑦᑐᖅ. ᑕᐃᒪᓕ ᐊᖏᕐᕋᐅᑎᒐᐃᒻᒪᑦ ᐃᓕᓐᓂᐊᕆᐊᓕᖏᓐᓂᒃ ᐊᖏᕐᕋᖓᓂ ᐃᑲᔪᖃᑦᑕᖅᑭᐅᒃ ᐃᓕᓐᓂᐊᕋᓱᐊᕐᓂᖓᓂ? ᐃᑲᔪᖃᑦᑕᖅ. ᑕᕝᕙ ᐊᑖᑕᖓᓗ ᒍᓐᓇᕋᐃᒐᑦᑎᒍ. ᖃᐅᔨᒪᒐᐃᒐᑦᑎᒍ ᐃᓛ ᓱᒋᐊᓕᖏᓐᓂᒃ. ᑕᐃᒪᓕ ᓇᓗᓕᕋᐃᒐᑦᓯ ᖃᓄᐃᓯᖃᑦᑕᖅᑲ, ᐱᔭᕇᙱᑦᓱᓂᒋᑦ ᐅᑎᖅᑕᖃᑦᑕᖅᑭᖓ ᐃᓕᓐᓂᐊᕕᒻᒧᑦ ᑕᕝᕗᖓ? ᐅᕝᕙᓘᓐᓃᑦ ᐱᔭᕇᙱᓚᐅᖅᓯᒪᙱᑦ. ᐃᓛᓐᓂᒃᑯᑦ ᐱᔭᕇᙱᑦᑐᒥᓂᐅᓐᓂᕋᐃᒻᒪᑦ ᐃᓕᓐᓂᐊᑎᑦᓯᔨᖓᓄᑦ, ᐃᑲᔪᖅᑕᐅᓂᖅᓴᐅᓂᐊᕐᖓᑦ ᐅᕗᖓ ᐅᑎᖅᑎᑐᐃᓐᓇᖃᑦᑕᕐᒥᓇᕋ. ᑕᐃᒪᓕ ᑖᓐᓇ ᐃᓕᓐᓂᐊᕆᖅᑲᑦ ᑕᕝᕙᓂ ᑕᐅᓄᖓ ᖃᓪᓗᓈᑦ ᐅᓇᖓᓐᓄᑦ ᐃᓕᓐᓂᐊᕆᐊᖃᕋᔭᖅᑭᐅᒃ ᐅᕝᕙᓘᓐᓃᑦ ᒫᓃᒍᓐᓇᖅᑲᑦ ᒫᓃᑦᑎᙶᕋᔭᖅᑭᓯᐅᒃ? ᑕᒫᓃᒍᓐᓇᖅᑲᑦ ᐃᖃᓗᓐᓃᒍᓐᓇᕐᓂᖅᑲᑦ ᑕᒫᓂ ᖁᒐᔭᕐᒥᔭᕋ. Thank you. Yeah. ᑕᒡᒐ ᑕᕝᕙᓂ ᐃᓕᓐᓂᐊᑎᑦᓯᖃᑦᑕᖅᑕᕋᑦᓯ ᐃᓄᑦᑎᑐᑦ. ᑖᒃᑯᐊ ᐃᓕᓐᓂᐊᖅᑕᕈᑎᓯ ᖃᓄᖅ ᐃᓕᑉᐸᓪᓕᐊᓂᖅᓴᐅᒋᐊᖅ ᖁᕕᐊᓂᖅᓴᐅᖃᑦᑕᖅᑲᑦ ᐃᓄᑦᑎᑐᑦ ᑎᑎᕋᕐᓂᕐᒧᑦ ᐅᕝᕙᓘᓐᓃᑦ ᐃᓄᐃᑦ ᐱᐅᓯᑐᖃᖏᓐᓂᒃ ᐃᓕᓐᓂᐊᕐᓂᕐᒧᑦ. ᐃᓄᐃᑦ ᐱᐅᓯᑐᖃᖏᓐᓂᒃ ᑐᓴᓛᖅᓯᒪᑦᑎᐊᙱᑕᒥᓂᒃ ᐅᓂᒃᑳᕐᕕᒋᓪᓗᒋᑦ ᖁᕕᐊᓱᖃᑦᑕᖅᑐᐃᑦ. ᐃᕝᕕᓪᓕ? ᑕᐃᒪ 10-ᐅᒻᒥᔪᖅ. ᑕᐃᒪᓕ ᐊᖏᔫᑕᐅᓂᖅᓴᓂᒃ ᐃᓕᓐᓂᐊᑎᑦᓯᑦᑕᕋᕕᑦ Martha, ᑖᒃᑯᐊ ᐃᒫᒃ ᐊᖏᕐᕋᐅᑎᓚᖓᔭᖏᓐᓂᒃ ᑐᓂᓯᕙᑉᐱᓯᐅᒃ ᐊᖏᕐᕋᖓᓂᒃ ᐃᓕᓐᓂᐊᕐᓂᐊᖅᑕᖏᓐᓂᒃ ᐃᓄᑦᑎᑐᑦ? ᐱᔭᕇᙱᑦᑕᕌᖓᒪ ᐅᖃᓪᓚᒃᑎᓪᓗᖓ ᐊᒻᒪ ᐃᓕᓐᓂᐊᖅᑎᑦᑎᑐᑎᒋᓂᐊᖅᑕᕋ ᐱᔭᕇᙱᓗᐊᕌᖓᑦ ᑕᕝᕗᖓ ᐃᓕᓐᓂᐊᕐᓇᕐᓂᐊᕐᓂᖓᓄᑦ, ᐱᔭᕇᙱᓗᐊᕌᖓᑕ ᐊᒻᒪ ᐱᔭᒃᓴᖃᓗᐊᕌᖓᑕ ᑕᕝᕙᓂ ᐃᓕᓐᓂᐊᖅᑎᑦᑎᔭᒪ ᐃᓗᖏᓐᓂᒃ ᐱᔭᒃᓴᖃᓗᐊᕌᖓᑕ ᐊᖏᕐᕋᐅᑎᑎᖃᑦᑕᖅᑕᒃᑲ ᐱᓇᓱᐊᕐᓂᐊᖅᑕᖏᓐᓂᒃ. ᑖᒃᑯᐊ ᐅᑎᖅᑎᖃᑦᑕᖅᑲᖏᑦ ᐱᔭᕇᖅᓯᒪᓪᓗᓂᒋᑦ ᐅᕝᕙᓘᓐᓃᑦ ᐃᓛᓐᓂᒃᑯᑦ ᐱᔭᕇᖅᓯᒪᕙᙱᓚᑦ? ᐳᐃᒍᕌᖓᒥᒃ ᖃᓄᖅ ᐱᓂᐊᕆᐊᒃᓴᖅ ᐃᓚᖏᑦ ᐱᔭᕇᖅᓯᒪᙱᓪᓗᑎᒃ ᐅᑎᖅᑎᑦᑎᖃᑦᑕᖅᑐᑦ. ᐃᕝᕕᓪᓕᑭᐊᖅ ᕋᐃᒪ ᐊᖏᕐᕋᐅᑎᑦᓯᖃᑦᑕᖅᑭᒋᑦ ᐃᓕᓐᓂᐊᓚᖓᔭᖏᓐᓂᒃ ᐊᖏᕐᕋᖓᓂ? ᑐᓂᓯᕙᒻᒥᔭᒃᑲ ᐊᖏᕐᕋᒪᓂᒃ ᑲᒪᒋᓂᐊᖅᑕᖏᓐᓂᒃ ᑭᓯᐊᓂ ᐱᑏᓐᓇᐸᙱᒻᒥᔭᒃᑲ ᐅᑎᖅᑎᑦᓯᒍᓐᓇᓲᖑᒻᒥᒻᒪᑕ ᐃᓛᓐᓂ ᔭᒐᑕᒥᓂᕆᓪᓗᓂᓗ ᐃᓛ ᐃᓄᑦᑎᑐᑦ ᐃᓕᓐᓂᐊᓂᕐᒥᒃ ᖁᕕᐊᑦᓯᐊᐸᓪᓚᐃᙱᒻᒪᑕ. ᑐᓂᓯᖏᓯᐊᒪᕆᕙᒻᒥᔭᒃᑲ ᐃᓚᖏᑦ. ᐃᓄᓪᓚᕆᒃᑎᑐᑦ ᑎᑎᕋᕆᐊᖃᕐᓂᕐᒥᒃ ᖁᕕᐊᓱᖃᑦᑕᙱᑦᑐᐃᑦ ᑭᓯᐊᓂ ᖃᓪᓗᓈᐅᔩᖓᓂᖅᓴᓂᒃ, ᖃᓪᓗᓈᐃᓕᖓᔪᓂᒃ ᐃᓄᒃᑎᑐᑦ ᐅᖃᓪᓚᒃᑲᓗᐊᖅᑐᑦ ᑖᒃᑯᓂᖓ ᖁᕕᐊᓱᖕᓂᖅᓴᐅᖃᑦᑕᖅᑐᑦ. ᑕᐃᒪᓕ ᑖᒃᑯᐊ ᐃᓄᑦᑎᑐᑦ ᐃᓕᓐᓂᐊᕈᒪᓂᖅᓴᕐᔫᔮᖃᑦᑕᖅᑲᑦ ᐃᓛ ᐃᒻᒪᖄ ᑐᓵᔫᒍᒪᒍᑎᓪᓘᓐᓃᑦ, ᐃᓕᓐᓂᐊᑎᑦᓯᔫᒍᒪᒍᑎᓪᓘᓐᓃᑦ, ᑕᒪᓐᓇ ᖃᐅᔨᒐᓚᓲᕆᕕᓯᐅᒃ? ᐊᒥᓲᙱᓐᓂᖅᓴᒃᑯᓗᐃᑦ ᑕᐃᒪᓐᓇ ᐃᓱᒪᖃᑦᑕᖅᑐᐃᑦ, ᐃᓚᖏᑦ ᖃᐅᔨᒪᖕᒪᑕ ᐃᓄᐃᑦ ᓄᓇᖓᓐᓂ ᐃᖅᑲᓇᐃᔭᕐᓂᐊᖅᑐᑦ ᐱᔭᕇᕈᑎᒃ ᐃᓕᓐᓂᐊᕐᓂᕆᔭᒥᓂᒃ ᐱᔭᕇᕈᑎᒃ ᐃᓚᖏᑦ ᖃᐅᔨᒪᖃᑦᑕᕐᒪᑕ ᐃᓛ ᐃᖅᑲᓇᐃᔭᒃᓴᒥᒃ ᕿᓂᖅᑐᖃᓕᕌᖓᑦ ᐃᓄᒃᑎᑐᓪᓗ ᖃᓪᓗᓈᑎᑐᓪᓗ ᖃᐅᔨᒪᓗᓂ ᑭᓯᐊᓂ ᑕᐃᒪᓐᓇᐃᑦᑐᒥᒃ ᑐᑭᓯᐅᒪᔭᕌᖓᒥᒃ ᐃᓄᒃᑎᑐᑦ ᐃᓚᖏᑦ ᐃᓕᓐᓇᓱᐊᒻᒪᕆᖃᑦᑕᖅᑐᐃᑦ. ᑕᒪᓐᓇᓕ ᑕᒪᒃᑯᐊ ᐃᓕᓐᓂᐊᕆᐊᖃᓲᖑᒻᒪᑕ ᑕᐅᓄᖓ ᖃᓪᓗᓈᑦ ᓄᓇᖓᓐᓄᑦ ᓯᓚᑦᑐᓴᕐᕕᒻᒧᑦ. ᑕᒪᓐᓇ ᐱᒻᒪᕆᐅᔪᕆᕕᐅᓪᓕ, ᕿᑐᕐᖓᑎᒃ ᑕᐅᓄᖓᕆᐊᖃᑦᑕᕐᓂᖅᑲᑕ ᐃᒫᒃ ᑕᐅᓄᖓᖁᑐᐃᓐᓇᕋᔭᖅᑭᒋᑦ. ᐃᓕᓐᓂᐊᒃᑲᓐᓂᖁᒧᑦ. ᐃᓛ. ᐃᒫᓂᓕ ᐅᑭᐅᖅᑕᖅᑐᒥ ᑕᒪᓐᓇ ᓯᓚᑦᑐᓴᕐᕕᒻᒥ ᐱᕙᓪᓕᐊᑐᐃᓐᓇᓕᕐᒥᒻᒪᑦ. ᒪᑯᐊ Arctic College, ᐃᓐᓇᐃᓪᓗ ᐃᓕᓐᓂᐊᕐᕕᖏᑦ ᑕᒪᒃᑰᓕᕐᖓᑕ, ᐃᒫᓪᓘᓐᓃᑦ ᐃᓱᒪᖃᑦᑕᖅᑐᖓ ᒫᓐᓇᒧᑦ ᓱᒻᒪᑦ ᒪᑯᐊ ᓄᖅᑲᑐᐃᓐᓇᖃᑦᑕᖅᑐᐊᐱᐅᕙᑦ. ᑕᕝᕙᓘᑎᓪᓗᒋᑦ ᓯᕙᓪᓴᐅᓛᖅᑐᑦ. ᐅᕙᒍᓪᓕ ᓄᖅᑲᑐᐃᓐᓇᖃᑦᑕᔪᙱᑦᑐᐊᓘᒐᑦᑕ ᐊᓪᓛᑦ ᐅᕙᓐᓂᒃ ᐅᖃᐅᓯᖃᖃᑦᑕᕐᒥᔪᖓ Toronto-ᒨᓚᐅᖅᓯᒪᒐᒪ ᐅᕕᒃᑲᐅᓕᖅᑐᖓ, ᐅᑭᐅᓂᒃ ᓯᑕᒪᓂᒃ ᑕᕝᕙᓃᑦᑐᖓ ᐊᖏᕐᕋᓚᐅᖅᓯᒪᓇᖓ ᐃᖃᓗᓐᓄᑦ. ᓄᖅᑲᑐᐃᓐᓇᓂᙱᙳᐊᑕᖅᓯᓇᖅᑐᐊᓘᒐᒪ ᐃᕿᐊᙳᖅᑐᐊᓘᕙᒃᑲᓗᐊᖅᑐᖓ ᐃᓕᓐᓂᐊᕕᒻᒥ. ᓱᒻᒪᓪᓕ ᒪᑯᐊ ᓄᖅᑲᑐᐃᓐᓇᖃᑦᑕᖅᑐᐊᐱᐅᒐᓗᐊᖅᑲᑦ ᖃᓄᖅ ᐊᖏᕐᕋᕈᒪᖃᑦᑕᖅᑐᓂᓛᒃ ᖃᐅᔨᒪᔭᕋᓗᐊᒃᑲ. ᐊᖏᕐᕋᕈᒪᓪᓕᖅᑐᐊᓘᕙᔪᒻᒥᒐᒪ ᐃᓄᐃᑦ ᓄᓇᖓᓐᓄᑦ. ᑲᐃᓐᓇᐸᒃᑲᓗᐊᖅᑐᖓ, ᑲᔪᓯᒋᐊᒃᑲᓐᓃᕋᓱᐊᓚᐅᖅᓯᒪᒐᒪ ᑕᐃᒃᑯᐊ ᑲᒪᒋᔨᒃᑲ ᓈᓚᒍᒪᓪᓗᒋᑦ, ᐅᕙᓐᓂᒃ ᑲᒪᙳᐊᑕᖅᓯᓇᖅᑐᖅ ᓈᓚᒍᒪᓪᓗᒋᑦ, ᐊᖏᕐᕋᕈᒪᔪᐊᓘᕙᒃᑲᓗᐊᖅᑐᖓ ᑕᐅᓇᓂᑐᐃᓐᓇᓯᓚᐅᖅᓯᒪᒐᒪ ᐃᓕᓐᓂᐊᕈᑎᒃᑲ ᐱᔭᕇᙱᓐᓂᓕᒫᖏᓐᓂᒃ. ᖃᓄᖅᑐᑕ ᒪᑯᐊ ᑕᐃᒪ ᐅᖃᐅᔾᔪᖅᑕᐅᖃᑦᑕᓚᐅᕐᓕ ᓄᖅᑲᑐᐃᓐᓇᖁᔭᐅᙱᓪᓗᑎᒃ ᒫᙵᑐᐃᓐᓇᖅ ᑕᐃᓐᓇ ᐃᓕᓐᓂᐊᕐᓂᖅ ᓯᓚᑦᑐᓴᕐᕕᒧᓪᓗ ᐊᑐᕐᓂᖃᕆᐊᓪᓚᑦᑐᐊᓘᒻᒪᑦ. ᑕᐃᒪᓕ ᒫᓐᓇ ᑖᒃᑯᐊ ᐃᓕᓐᓂᐊᖅᑐᑦ high school-ᒦᑦᑐᑦ. ᒫᓂ ᐃᓕᓐᓂᐊᕐᕕᑐᐃᓐᓇᕐᓂ ᐸᕐᓇᑦᑕᐅᕙᓪᓕᐊᒻᒪᑕ ᐃᓱᒪᓂᖏᑦ, ᖃᕆᑕᖏᑦ ᐃᓕᓐᓂᐊᕐᓂᐅᒃᑲᓐᓂᓛᖅᑐᒧᑦ ᓯᓚᑦᑐᕕᓐᓄᑦ. ᐃᒫᒃ ᓄᖅᑲᖓᑲᐃᓐᓇᓚᐅᕋᓗᐊᕐᓗᑎᒃ ᐅᑭᐅᒥ ᐊᑕᐅᓯᕐᒥᓘᓐᓃᑦ ᐅᐸᒃᑲᓐᓂᕈᓇᕕᙵᖃᑦᑕᕐᖓᑕ ᐃᓛᒃ ᓄᖅᑲᖓᑲᐃᓐᓇᓚᐅᕋᓗᐊᕐᓗᑎᒃ ᓄᖅᑲᖓᑲᐃᓐᓇᓲᖑᒻᒪᑕ ᖃᓄᖅ ᑕᖃᐃᖅᓴᒐᓚᑦᑐᑎᒃ. ᑕᐃᒪ, ᐃᓕᓐᓂᐊᕐᓂᕐᒧᑦ. ᑕᐃᒪ ᑕᖃᐃᖅᓯᒪᒌᓕᕈᑎᒃ, ᖃᕆᑕᖓᓗ ᑕᖃᓯᒪᓗᐊᖃᑦᑕᕐᓂᖅᑲᑦ ᐃᓕᓐᓂᐊᓂᕐᓄᑦ. ᐅᐸᒃᑲᓐᓂᕈᒪᒍᓐᓇᑦᑕᑐᐊᖅᑲᑕ, ᑕᒪᒃᑯᐊ ᒪᓂᑐᐃᓐᓇᓯᐊᕐᖓᑕ ᐃᓕᓐᓂᐊᕐᕕᔾᔪᐊᕌᓗᐃᑦ, ᓯᓚᑦᑐᓴᕐᕖᑦ ᐃᓄᐃᓪᓗ ᐱᔭᐅᒍᒪᐃᓐᓇᓲᖑᓪᓗᑎᒃ ᐃᓕᓐᓂᐊᖁᔭᐅᓪᓗᑎᒃ. ᐃᒫᒃ ᓱᓇᒥᒃ ᓄᖅᑲᐅᑎᖃᕈᓐᓃᖅᑐᒍᑦ, ᐃᓕᓐᓂᐊᕐᓂᖅ ᐃᓛᒃ ᑕᒪᓐᓇ ᐱᓪᓗᒍ, ᑕᒡᒐ ᑖᓐᓇ ᐃᕿᐊᓱᓐᓂᖅ, ᓴᐱᓕᕐᓂᖅ, ᓄᖅᑲᐅᑎᑑᖃᑦᑕᓕᕐᖓᑦ, ᓇᒧᑐᐃᓐᓇᓕᒫᑦᓯᐊᖅ ᑲᓇᑕᒦᑦᑐᓄᑦ ᐃᓕᓐᓂᐊᕕᔾᔪᐊᓄᑦ ᐅᐸᒍᓐᓇᓕᕐᖓᑕ ᕿᑐᕐᖓᕗᑦ. ᑖᒃᑯᐊᓕ ᕿᑐᕐᖓᒃᑲ ᐃᓕᓐᓂᐊᒃᑲᓐᓂᖁᔭᐹᓗᒃᑲᑦᑕᐅᖅ, ᐃᒫᒃ ᓄᖅᑲᖅᑐᖃᕈᒪᑦᑕᕐᓂᖅᑲᑦ, ᐊᑏ ᓄᖅᑲᖓᑲᐃᓐᓇᑲᐃᓐᓇᒐᓛᓕᕆᑦ, ᐱᒋᐊᒃᑲᓐᓂᕈᒪᓂᕐᒥᒍᕕᑦ, ᐱᒋᐊᒃᑲᓐᓂᓛᕐᒥᒐᕕᑦ. ᑕᐃᒪᐃᓕᐅᖃᑦᑕᑕᒃᑲ ᓄᖅᑲᕈᒪᓕᐊᖅᓯᑦᑕᕐᓂᖅᑲᑕ ᓇᓪᓕᐊᒃ, ᐃᒫᒃ ᐃᕿᐊᓱᓕᑐᐃᓐᓇᕐᓗᓂ, ᓴᐱᓕᕐᓗᓂᓘᓐᓃᑦ. ᐃᒫᒃ ᐅᖃᐅᔾᔪᖅᑕᐅᖃᑦᑕᖅᓯᒪᒻᒥᒐᑦᑕ ᐃᓕᓐᓂᐊᓕᑦᓯᔨᓄᑦ ᐅᖁᒪᐃᑦᓴᓗᐊᓕᕋᐃᑉᐸᑕᒎᖅ ᐃᓕᓐᓂᐊᕈᑎᒥᓂᒃ, ᓴᐱᓕᕐᓂᐅᓴᓕᕋᐃᑉᐸᑕ ᐃᑲᔪᖅᑕᐅᒍᓐᓇᓯᐊᕐᖓᑕ, ᐊᖏᕐᕋᒧᓪᓘᓐᓃᑦ ᖃᐃᔪᖃᕈᓐᓇᕐᖓᑦ ᐃᑲᔪᕆᐊᖅᑐᒥᒃ, ᑖᒃᑯᐊ ᐃᓕᓐᓂᐊᕈᑎᓂ ᓴᐱᓕᕈᓂᒋᑦ, ᐱᔭᕆᐊᑐᓗᐊᓕᖅᑲᑕ ᑖᒃᑯᓄᖓᒎᖅ ᐅᐸᑦᑕᐅᒍᓐᓇᕐᖓᑕ ᐃᓕᓐᓂᐊᓕᑦᓯᔨ ᓇᓪᓕᐊᓐᓄᑦ ᐃᑲᔪᕆᐊᖅᑕᐅᓗᑎᒃ. ᒫᓂᓗᓐᓃᑦ ᐅᓐᓄᒃᑯᑦ ᐱᓇᓱᐊᕈᓯᐅᓪᓘᓐᓃᑦ ᑕᒪᐃ ᓄᙳᐊᓂ ᑕᐃᒪ ᐃᒫᒃ ᖃᓄᖅ, ᐃᑲᔪᖅᑕᐅᒍᓐᓇᙱᓐᓇᒪ ᐱᒍᓐᓇᙱᑦᑐᖓ ᓴᐱᓕᖅᑐᖓ ᐃᒪᐃᓕᖓᕕᑦᓴᐅᒍᓐᓃᓯᐊᖅᑐᖏᓛᒃ. ᐃᑲᔪᖅᑕᐅᒍᒪᑦᓯᐊᖅᑐᒍᑦ ᐃᓕᓐᓂᐊᓕᑦᓯᔨᓄᑦ, ᐃᓕᓐᓂᐊᖅᑐᓕᕆᔨᓄᑦ, ᐃᓕᓐᓂᐊᕐᓂᐅᑉ ᒥᑦᓵᓄᑦ. ᐃᒫᒃ ᖃᓄᖅ ᓄᖅᑲᕕᑦᓴᖃᕈᓐᓃᖅᑐᒍᓐᓂᓛᒃ. ᓇᑯᕐᒦᕕᖓᓗᑐᐃᖓᓗᖃᑦᓯᐊᕋᕕᑦ. ᖁᔭᓐᓇᒦᑦᑕᐅᖅ. ᐄ, ᑕᐃᒪ ᑕᒪᒃᑯᐊ ᐃᓕᓐᓂᐊᖅᑏᑦ, ᐃᓕᓐᓂᐊᕆᐊᖅᑎᖃᑦᑕᑦᑕᕋᑦᑎᒍ ᑕᒪᒃᑯᐊ ᓱᕈᓰᑦ ᑕᐃᑯᖓ grade 12-ᒧᑦ ᐃᓱᖃᖅᑎᒐᓱᐊᖅᑐᒍᐃᑦ. ᐊᓱᐃᓛᒃ ᑕᕝᕙ ᐅᖃᐅᔾᔭᐅᓯᒪᓲᖑᒐᑦᑕ, ᐅᖃᐅᔾᔭᐅᖃᑦᑕᓚᐅᕐᒥᒐᒪ ᑕᐃᑲᓂ, ᐃᓕᓐᓂᐊᕆᐊᖃᑦᑕᖅᑐᑕ ᓱᓕ ᑕᐃᒪᒎᖅ ᖃᓪᓗᓈᑎᑐᑦ ᐱᔪᓐᓇᖅᓯᓛᖅᑐᐊᓘᒐᒪ, ᐃᓕᓐᓂᐊᕆᐊᑦᓵᖃᑦᑕᖁᔭᐅᓪᓗᒍ ᑕᐃᒪᐃᓕᔭᐅᖃᑦᑕᖅᑐᖓ. ᓱᓇᐅᕝᕙ ᐃᓅᓪᓗᑕ ᖃᓪᓗᓈᑎᑐᑦ ᐱᔪᓐᓇᖅᓯᒍᓐᓇᙱᑦᑐᒍᑦ. ᖃᓪᓗᓈᑦ ᐱᔾᔪᓯᖏᑕ ᐃᓚᖏᓐᓂᒃ ᐊᑐᓯᒍᓐᓇᕋᓗᐊᖅᑐᑕ. ᑕᐃᒪ, ᑖᓐᓇ grade 12-ᒥ ᐱᔭᕇᖅᑐᑦ ᑕᐃᒃᑯᐊ ᐅᕝᕙᓘᓐᓃᑦ grade 13-ᒥ ᐱᔭᕇᖅᑐᐃᑦ ᐃᓱᓕᑦᑐᐃᑦ ᑕᑉᐱᑯᖓ ᐃᖅᑲᓇᐃᔭᑦᓯᑦᓴᐅᑎᒋᔪᑯᓘᒍᓐᓇᖅᑐᕆᖃᑦᑕᕋᑦ, ᔭᐅᖃᑦᑕᕐᒪᑕ. ᐊᕝᕙᓘᓐᓃᑦ ᐃᓕᓐᓂᐊᕐᕕᐊᓗᒻᒧᑦ ᐃᓯᑦᓴᐅᑎᒋᔪᓐᓇᖅᑐᕆᔭᐅᖃᑦᑕᕐᒪᑕ. ᑕᐃᒪᓕ, ᑕᐃᓐᓇ ᐅᖃᐅᓯᖅᑲᐅᔭᕗᑦ, ᐃᓕᓐᓂᐊᖅᑎᑕᐅᖃᑦᑕᓚᐅᖅᑮᑦ ᐆᒪᔪᕐᓂᐊᓂᕐᒥᒃ ᑕᐃᑲᓂ ᓱᕈᓯᓛᑯᓘᓕᕐᓂᒃ ᑕᕝᕗᖓ ᐅᓪᓗᒥᒧᑦ ᑎᑭᑦᑐᒍ. ᑕᐃᒫᑦᓴᐃᓈᑦᓯᐊᕐᒥᔪᖅᑕᐅᖅ ᑕᕝᕙ ᑖᓐᓇ ᖃᓪᓗᓈᑦ ᐱᔾᔪᓯᖓ. ᑕᐃᑯᖓ grade 12-ᒧᑦ ᑎᑭᒐᓱᐊᕐᓂᓕᒫᖓᓂ ᐅᖃᐅᔾᔭᐅᔾᔮᙱᑦᑐᖅ. ᐃᒫᒃ ᑕᒡᒐ ᐃᖅᑲᓇᐃᔭᓕᕈᕕᑦ ᐃᖅᑲᓇᐃᔭᕋᓱᐊᕋᔭᖅᑯᑎᑦ ᑕᐃᒪᐃᓕᔭᐅᔾᔮᙱᑦᑐᖅ. ᑭᓯᐊᓂ ᑕᒫᓂ ᐊᑯᓐᓂᐊᓂ ᐃᒻᒥᓂᒃ ᖃᐅᔨᓕᑕᐃᓐᓇᕋᔭᖅᑐᖅ, ᐃᒻᒥᓂᒃ ᖃᐅᔨᒋᐅᖅᓴᑎᑕᐅᓪᓗᑕ ᐃᓕᓐᓂᐊᖅᑎᑕᐅᖃᑦᑕᕐᒪᑕ ᑕᒪᒃᑯᐊ ᐃᓕᓐᓂᐊᖅᑏᑦ ᖃᐅᔨᒋᐅᖅᓴᑎᑕᐅᓪᓗᑕ ᓱᓇ ᐃᓅᓯᐅᒻᒪᖔᑦ, ᓱᓇ ᒪᑭᒪᔾᔪᑎᐅᒻᒪᖔᑦ. ᑖᓐᓇ ᑕᐃᒫᒃ ᑕᕝᕘᓇ ᐃᓄᐃᑦ ᐃᓕᓐᓂᐊᓕᑦᓯᔾᔪᓯᖓᑦ ᐊᔾᔨᑐᐃᓐᓇᑦᓯᐊᕆᒻᒥᔭᖓ ᖃᓪᓗᓈᑦᑕᐅᖅ ᐃᓕᓐᓂᐊᓕᑦᓯᔾᔪᑎᖓᑕ ᐊᔾᔨᑐᐃᓐᓇᕆᒻᒥᔭᖓ. ᑖᒃᑯᐊ ᐊᔾᔨᒌᑐᐃᓐᓇᐅᓗ. ᑭᓯᐊᓂ ᐅᖃᐅᔾᔭᐅᖃᑦᑕᖅᓯᒪᖅᑰᙱᒻᒪᑕᓗ ᐅᖃᐅᔾᔭᐅᖃᑦᑕᓚᐅᙱᒻᒪᑕᓕ ᐃᒻᒥᓂᒃ ᐱᔪᓐᓇᖅᓯᓚᐅᙱᓐᓂᖏᓐᓂ ᐃᒫᒃ ᐱᒐᔭᖅᐳᑎᑦ. ᑕᐃᒫᑦᓴᐃᓇᖅᑕᐅᖅ ᑖᓐᓇ ᐃᓕᓐᓂᐊᕐᕕᐊᓗᒃ. ᑕᐃᒃᑯᐊ grade 12-ᒥ ᑕᑉᐱᑯᖓ ᐃᓱᓕᑦᑐᐃᑦ ᐃᖅᑲᓇᐃᔭᕈᓐᓇᖅᓯᑦᓴᐅᑎᒋᔪᕆᔭᐅᖃᑦᑕᕐᒪᑕ. ᔪᕆᔭᐅᖃᑦᑕᓪᓚᕆᑦᑐᓂᓛᒃ. ᐋᒡᒐ ᑕᐃᒪᐃᙱᑦᑐᖅ. ᑖᓐᓇ ᐃᓕᓐᓂᐊᕐᕕᒃ ᖁᕕᐊᓇᖅᑐᖅ, ᐃᖅᑲᓇᐃᔭᕐᓂᖅ ᐃᕿᐊᓇᖅᑐᖅ, ᑕᐃᓐᓇ ᐅᖃᐅᓯᕆᖃᑦᑕᖅᑲᐅᔭᕋ, ᐅᖃᐅᓯᕆᔭᕋ ᐃᓛᒃ ᓱᓕ ᑐᑭᖃᕐᖓᑦ. ᐆᒪᔪᕐᓂᐊᖅᑐᑦᓯᐊᖅ, ᓇᓗᒍᒪᙱᑦᑐᐹᓘᒍᕕᑦ ᐆᒪᔪᕐᓂᐊᓂᕐᒥᒃ ᑭᓯᐊᓂ ᖃᑦᑕᐃᓐᓈᓘᓪᓗᑎᑦ ᐱᒐᔭᕐᒫᑦ. ᑕᒫᓂ grade 12-ᒥ ᐱᔭᕇᖅᓯᒪᓕᖅᑐᑦ ᑕᐃᒃᑯᐊ ᐃᖅᑲᓇᐃᔭᕆᐊᑦᓴᐅᑎᒋᖃᑦᑕᖅᑐᑦᓴᐅᔭᕆᐊᖃᙱᒋᐊᖏᑦ ᐃᓱᒪᒋᖃᑦᑕᓕᖅᑕᒃᑲ ᒫᓐᓇ ᑕᑯᖃᑦᑕᖅᑐᖓ grade 12-ᒥ ᐱᔭᕇᖅᓯᒪᑦᑕᕋᓗᐊᕋᒥ ᐃᖅᑲᓇᐃᔭᕈᓐᓇᕋᓂᓗ. ᑕᐃᒪᐃᑦᑑᖃᑦᑕᕐᒪᑕ ᑕᐃᒃᑯᐊ ᐃᓕᓐᓂᐊᖅᓯᒪᙱᓗᐊᕐᓂᑯᒧᑦ ᖃᓄᖅ ᐃᓐᓇᐅᓂᕐᒥᒃ, ᐅᕕᒃᑲᐃᑦ ᐃᓐᓇᕈᑦᑕᕐᓗᑎᒃ ᑭᓯᐊᓂᐅᓂᐊᕐᒪᑕ. ᑕᐃᒪ ᑕᐃᒃᑯᐊ ᐅᕕᒃᑲᐅᓗᐊᖅᑐᐃᑦ, ᓲᕐᓗ ᐅᕕᒃᑲᐅᓗᐊᖅᑐᑦ ᓄᖃᕈᒪ ᑕᒫᓂ 18, 19, 20, ᐃᒻᒪᖄ ᑕᐃᒃᑯᐊ 25-ᒧᓪᓘᓐᓃᑦ ᐊᕐᕌᒎᖅ ᑎᑭᓯᒪᔪᓐᓇᕐᒫᑦ, grade 12-ᒥ ᐱᔭᕇᕋᓱᐊᕐᓂᕆᔭᖓ. ᑖᓐᓇ ᑕᕝᕘᓇ ᖃᐅᔨᒪᔭᐅᖃᑦᑕᖁᙱᒻᒪᑦ ᑕᕝᕙᓂ 19-ᒥᑦ 25-ᒧᑦ ᑖᓐᓇ ᐃᓱᒪᑦᓴᖅᓯᐅᕐᕕᐅᖅᑰᕐᒫᑦ ᐃᓄᒻᒧᑦ ᖃᓪᓗᓈᒧᓪᓘᓐᓃᑦ. ᖃᓄᐃᓕᖓᓚᖓᒋᐊᑦᓴᒥᒃ ᐃᓅᓯᕐᒥᓂᒃ. ᖃᓄᐃᓕᖓᓚᖓᒋᐊᑦᓴᕐᓂᐊᕐᒥᒃ ᐃᖅᑲᓇᐃᔭᖅᑎᓪᓚᕆᐅᓂᐊᕐᒪᖔᕐᒥᒃ ᐅᕝᕙᓘᓐᓃᑦ ᓱᓇᑦᑎᐅᓪᓚᕆᓐᓂᐊᕐᒪᖔᕐᒥᒃ. ᑕᐃᓐᓇ ᐃᓱᒪᑦᓴᖅᓯᐅᕐᕕᐅᒻᒪᑦ. ᑕᐃᒃᑯᐊ ᐊᓈᓇᒋᔭᐅᔪᑦ ᐅᕝᕙᓘᓐᓃᑦ ᑕᒪᒃᑯᐊ ᐃᖅᑲᓇᐃᔭᑦᓴᓯᐅᖅᑎᐅᔪᐃᑦ ᐃᖅᑲᓇᐃᔭᖅᑎᑦᓯᒐᓱᐊᖃᑦᑕᓂᐊᖅᑐᓪᓗ ᖃᐅᔨᒪᖁᒐᓗᐊᖅᐸᒃᑲ ᐅᕙᖓᓕ grade 12-ᒥ ᐃᓕᓐᓂᐊᕐᓂᖓ ᐃᓱᓕᒃᑲᓗᐊᖅᐸᑦ ᖃᐅᑉᐸᑦ ᐃᖅᑲᓇᐃᔭᕆᐊᑦᓵᙱᑦᑐᖅ. ᑭᓯᐊᓂ ᓱᓇᒥᒃ ᐃᓅᓯᖃᕐᓂᐊᕐᒪᖔᕐᒥᒃ ᖃᐅᔨᑦᓯᐊᓚᐅᕐᓗᓂ, ᑕᐃᒪ ᐃᖅᑲᓇᐃᔭᕆᐊᕈᓐᓇᖅᓯᑦᓯᐊᓐᓂᐊᓕᑕᐃᓐᓇᖅᑯᖅ. ᑕᒪᓐᓇ ᓱᓕᔪᕆᒐᒃᑯᓗ ᐃᓛ ᐅᕙᖓ. ᑖᒃᑯᐊᑦᑕᐅᖅ ᐊᐱᖅᓱᕈᓐᓇᓚᐅᕐᒥᔭᒃᑲ ᐃᓕᓐᓂᐊᖅᑏᑦ ᑕᕝᕙᓂ ᐃᓕᓐᓂᐊᕕᔾᔪᐊᒥ ᐃᖃᓗᓐᓂ, ᑖᓐᓇ ᐊᐃᑉᐹ ᐃᓪᓗᓕᒻᒥᐅᖅ, ᐊᐃᑉᐹ ᑭᒻᒥᕈᒻᒥᐅᑕᖅ. ᑖᒃᑯᐊ ᖃᓄᖅ ᐱᓛᕐᒪᖔᑎᒃ, ᐃᖅᑲᓇᐃᔭᓛᕐᒪᖔᑎᓪᓗ ᓇᒥ ᑐᓴᕐᕕᒋᐊᒃᑲᓐᓂᑲᐃᓐᓇᕐᓚᕗᒃ. ᐊᒻᒪᑦᑕᐅᖅ ᑖᓐᓇ ᐊᐃᑉᐹ ᔩᓚ ᐸᓪᓗᖅ ᐃᓪᓗᓕᒻᒥᐅᑕᖅ ᓵᓚᖃᕐᓂᓚᐅᕐᒥᒻᒪᑦ ᑎᑎᕋᖃᑦᑕᕆᐅᖅᓴᓂᕐᒧᑦ ᐅᓂᒃᑳᖅᑐᐊᙳᐊᓂᒃ ᑖᓐᓇ ᓵᓚᖃᕈᓯᖓ ᑐᓴᕐᕕᒋᓂᐊᕐᒥᔭᕗᑦ. ᒫᓐᓇ ᑕᕝᕙᓂ ᐃᓕᓐᓂᐊᕕᔾᔪᐊᒥ ᐃᓕᓐᓂᐊᕋᕕᑦ grade ᖃᑦᓯᐅᓕᖅᑭᑦ? 11. ᑕᐃᒪᓕ ᑕᕝᕙᓂ ᐃᓄᒃᑎᑐᑦ ᐃᓕᓐᓂᐊᖃᑦᑕᕋᑦᓯ ᓇᓪᓕᐊᓐᓂᒃ ᐱᐅᒋᓂᖅᓴᖃᖃᑦᑕᖅᑭᐅᒃ, ᐃᓛ ᐃᓕᓐᓂᐊᕈᒪᓂᖅᓴᖃᖃᑦᑕᖅᑭᐅᒃ ᐃᓄᒃᑎᑐᑦ ᑎᑎᕋᕐᓂᕐᒥᒃ ᐅᕝᕙᓘᓐᓃᑦ ᐃᓄᐃᑦ ᐱᐅᓯᑐᖃᖏᓐᓂᒃ ᐃᓕᓐᓂᐊᕆᐊᖅ? ᑕᒪᒻᒥᓱᖁᑕᐅᒋᒐᔭᙱᑕᕋᓗᐊᒃᑲ ᑭᓯᐊᓂ ᐱᐅᓯᑐᖃᕕᓂᖅ ᐱᓕᕆᓗᐊᖃᑦᑕᖏᓐᓇᑎᒍ ᖃᐅᔨᒪᓗᐊᙱᑦᑐᖓ ᐊᓄᓕᐊ ᐱᐅᓂᖅᓴᐅᒻᒪᖔᑦ. ᐃᓛ ᐱᐅᓯᑐᖃᕕᓂᖅ ᐱᓕᕆᖃᑦᑕᕈᑦᑎᒍ ᐱᐅᓂᖅᓴᐅᒐᔭᖅᑑᒐᓗᐊᖅ. ᑕᐃᒪᓕ ᓅᖃᑕᐅᖃᑦᑕᖅᓯᒪᒐᐃᒐᕕᑦ, ᐃᒻᒪᖄ ᐊᖑᓇᓱᖃᑕᐅᒋᐊᕐᓂᕋᐃᒐᕕᑦ, ᖁᕕᐊᓱᖃᑦᑕᔪᕕᑦ ᐃᓕᓐᓂᖅᓴᐅᖃᑦᑕᖅᑐᑎᓪᓗ? ᐄ, ᖁᕕᐊᓇᕈᓘᔭᖃᑦᑕᓗ. ᖃᓄᖅ ᐃᓕᖃᑦᑕᔪᕕᑦ? ᖃᓄᖅ, ᐃᓛ, ᖃᓄᖅ ᓯᓚ ᐊᓯᔾᔨᖅᐸᓪᓕᐊᓲᖑᒻᒪᖔᑦ ᑕᖅᑮᑦ ᐊᔾᔨᒌᙱᑎᓪᓗᒋᑦ ᐅᕝᕙᓘᓐᓃᑦ ᓇᒦᓲᖑᒻᒪᖔᑕ ᓂᕐᔪᑎᑦ ᖃᓄᖅ ᐊᖑᓇᓱᒃᑕᐅᓲᖑᒻᒪᖔᑕᓗ ᖃᓄᕈᓘᔭᖅ. ᑕᐃᒪᓕ ᑖᒃᑯᐊ ᑎᑎᕋᖅᑕᒥᓇᑎᑦ ᐅᓂᒃᑳᕆᑲᐃᓐᓇᕈᓐᓇᖅᑭᒋᑦ ᐃᓄᒃᑎᑐᑦ ᑎᑎᕋᖅᓯᒪᑦᑕᕐᒪᑕ ᖃᓄᖅ ᐅᓂᒃᑳᖑᓕᐊᕆᓐᓂᕐᒪᖔᖅᐱᒋᑦ ᐅᓂᒃᑳᕆᑲᐃᓐᓇᒃᑭᑦ? ᐱᖓᓱᓂᒃ ᑎᑎᕋᖅᓯᒪᒐᒪ ᑖᓐᓇ ᐃᓚᖓ ᑎᑎᕋᓚᐅᖅᑕᕋ, ᐅᖃᐅᓯᖃᖅᓯᒪᔪᖅ ᖃᓄᖅ ᐊᖑᓇᓲᒋᐊᖅᓯᒪᓪᓗᑕ ᖃᓄᖅ ᐃᓕᐅᖃᑦᑕᓚᐅᕐᒪᖔᑕ ᐱᓯᒪᓪᓗᓂ. ᐃᓚᖓᓗ ᐅᖃᐅᓯᖃᖅᓯᒪᓪᓗᓂ ᖃᓄᖅ ᐃᓚᐅᕐᓂᓐᓂᒃ ᐊᖏᕐᕋ ᕿᒪᒋᐅᕐᓗᒍ. ᐃᓛ ᐅᕗᖓ ᐃᓕᓐᓂᐊᕆᐊᕐᓗᖓ ᕿᒪᒋᐅᕐᓗᒍ. ᐊᒻᒪ ᑭᖑᓪᓕᖅᐹᖅ ᑎᑎᕋᓚᐅᖅᑕᕋ, ᐅᕙᓐᓂᒃ ᓴᓇᓚᐅᖅᑕᕋ, ᐃᓱᒪᒋᔭᓐᓂᒃ ᓴᓇᓚᐅᖅᑕᕋ ᓱᓕᙱᑦᑑᒐᓗᐊᖅ ᐊᑎᖃᕐᓗᓂ ᐃᓅᒐᓗᐊᖅᑐᖓ. ᑖᒃᑯᐊᓕ ᑭᓱᒧᑦ ᐊᑑᑎᒍᓐᓇᕋᔭᓕᖅᑭᒋᑦ, ᐃᒻᒪᖄᖃᐃ ᑕᖅᑭᔭᓕᐊᖑᒐᔭᙳᐊᖅᑭᒋᑦ ᐅᕝᕙᓘᓐᓃᑦ ᖃᓄᐃᓕᖓᒐᔭᓕᖅᑭᒋᓪᓕ ᑕᐃᒪ ᐱᔭᕇᖅᓯᒪᓕᕋᔭᕕᒋᑦ? ᐅᕗᖓ ᐃᓕᓴᐃᔨᒧᑦ ᑐᓂᓚᐅᕋᒃᑭᑦ, ᐃᓛ ᑎᑎᕋᐅᔭᖅᑕᐅᔪᓂᒃ ᐱᔪᒪᖃᑦᑕᓚᐅᕐᒪᑦ ᑐᓂᓚᐅᕋᒃᑭᑦ, ᕿᒥᕐᕈᐊᒐᕐᒧᑦ ᐃᓕᓯᒪᓂᐊᖅᑕᒃᓴᕆᔭᖏᑦ ᐅᕝᕙᓘᓐᓃᑦ ᖃᓄᐃᓐᓂᐊᖅᑕᙱᒃᑭᐊᖅ, ᑐᑭᓯᓚᐅᑦᑎᐊᙱᑦᑐᖓ. ᓇᑯᕐᒦᒃ. ᐃᓛᓕ. ᐃᕝᕕᓪᓕᑭᐊᖅ grade ᖃᑦᓯᒦᓕᖅᑭᓪᓕ ᒫᓐᓇ? 11. ᖃᓄᖅ ᐃᓕᓐᓂᐊᖃᑦᑕᖅᑭᑦ ᐃᓄᑦᑎᑐᑦ ᑕᕝᕙᓂ ᑎᑎᕋᕐᓂᕐᒥᓪᓘᓐᓃᑦ ᐅᕝᕙᓘᓐᓃᑦ ᐱᐅᓯᑐᖃᖏᓐᓂᒃ ᐃᓄᐃᑦ ᓇᓪᓕᐊᓐᓂᑐᐃᓐᓇᖅ ᐃᓕᓐᓂᐊᕐᓂᖅᓴᐅᖃᑦᑕᖅᑭᑦ? ᐃᓄᑦᑎᑐᑦ ᒫᓐᓇ ᐃᓕᓐᓂᐊᖅᑎᑕᐅᖃᑦᑕᙱᑦᑐᒍᑦ. ᓱᒻᒪᑦ? ᑭᓯᐊᓂ grade 10-ᖑᑎᓪᓗᑕ ᖃᑦᑕᔪᒐᑦᑕ. ᑕᐃᒪᓕ ᒫᓐᓇ ᑕᒫᓃᑦᑕᕋᕕᑦ ᑕᕝᕙᓂ ᐃᓕᓐᓂᐊᖅᓱᑎᓪᓗ ᑕᒫᓃᒋᐅᖅᑮᑦ ᐅᕝᕙᓘᓐᓃᑦ ᑕᒫᓂ ᐃᓕᓐᓂᐊᖃᑦᑕᖅᓯᒪᓕᖅᑮᑦ? ᐊᕐᕌᒍᓂ ᒪᕐᕉᓂ ᒫᓃᑦᓯᒪᓕᖅᑐᖓ. ᑕᕝᕙᓂ ᐃᓕᓐᓂᐊᕇᕈᕕᐅᒃ grade 12 graduate-ᓂᕈᕕᑦ ᐃᓕᓐᓂᐊᕆᐊᒃᑲᓐᓂᕋᔭᖅᑮᑦ ᑕᐅᓄᖓ ᖃᓪᓗᓈᑦ ᓄᓇᖓᓐᓄᑦ ᐅᕝᕙᓘᓐᓃᑦ ᑕᒪᐅᖓ Arctic College-ᒧᑦ ᓄᓇᑦᑎᓐᓂ? ᒫᓂ ᑯᒪᒐᔭᖅᑐᖓ Arctic College ᒍᓐᓇᕐᓂᕋᒪ. ᑕᐃᒪᓕ ᑭᓲᒐᓱᐊᓛᖅᑭᑦ, ᐃᓛ ᖃᓄᐃᑦᑐᒥ ᐃᖅᑲᓇᐃᔮᖃᕋᓱᐊᓛᖅᑭᑦ? Secretary ᐅᕝᕙᓘᓐᓃᑦ flight attendant. ᓇᑯᕐᒦᒃ. ᐃᓛᓕ. ᐃᕝᕕᓪᓕᑭᐊᖅ ᐃᓕᓐᓂᐊᕇᕈᕕᑦ ᑕᒪᐅᖓ ᐃᓕᓐᓂᐊᕆᐊᒃᑲᓐᓂᓛᖅᑭᑦ ᐅᕝᕙᓘᓐᓃᑦ ᖃᓪᓗᓈᑦ ᓄᓇᖓᓐᓄᑦ ᐃᓕᓐᓂᐊᕆᐊᒃᑲᓐᓂᓛᖅᑭᑦ? ᒫᓐᓇ ᖃᐅᔨᒪᑦᑎᐊᙱᒃᑲᓗᐊᖅᑐᖓ ᑭᓯᐊᓂ ᖃᓪᓗᓈᓄᑦ ᐊᔪᕐᓇᙱᓐᓂᖅᐸᑦ ᖃᓪᓗᓈᓄᑦ ᐃᓕᓐᓂᐊᕆᐊᕈᒪᒐᔭᖅᑐᖓ, ᐃᓕᓐᓂᐊᕆᐊᕐᓗᖓ ᑐᓵᙱᑦᑐᓄᑦ ᐅᖃᓪᓚᖕᓂᒃ ᐅᕝᕙᓘᓐᓃᑦ ᑐᓵᙱᑦᑐᓄᑦ ᑐᓵᔫᔪᒪᓗᖓ ᐃᓕᓐᓂᐊᕆᐊᓛᕈᒪᖅᑰᖅᑐᖓ. ᑕᐃᒪᓕ ᖃᓄᑎᒋ ᐊᑯᓂᕕᒻᒥᒃ ᐃᓕᓐᓂᐊᕆᐊᖃᕋᔭᖅᐸᓪᓚᐃᕕᑦ ᑕᒪᑐᒧᓇ ᐃᓕᓐᓂᐊᕋᓱᐊᕐᓂᓐᓂ? ᒪᕐᕉᖕᓂᒃ ᐊᕐᕌᒍᓂᐅᕙᓪᓚᐃᔪᖅ ᐅᕝᕙᓘᓐᓃᑦ ᐊᑕᐅᓯᕐᒥ, ᖃᓄᖅ ᐊᔪᙱᑎᒋᓂᕋ ᒪᓕᒡᓗᒍ ᐃᓕᓐᓂᐊᕐᓂᕋ ᐊᑯᓂᐅᓂᖓ ᐊᔾᔨᒌᒐᔭᙱᑦᑐᖅ. ᓱᒻᒪᑦ ᑕᐃᒪ ᖁᕕᐊᓱᒃᑲᕕᑦ ᑕᐃᒪᐃᓘᕆᐊᖅ ᐅᕝᕙᓘᓐᓃᑦ ᐃᓕᒐᓛᑦᓯᒪᓕᕋᕕᑦ ᑕᐃᒪᐃᓘᕆᐊᖅ ᑐᓵᔨᐅᓂᕐᒧᑦ ᑐᓵᙱᑦᑐᓄᑦ? ᐃᓛ ᐅᖃᓪᓚᖃᑎᖃᕈᓐᓇᕋᒪ ᑐᓵᙱᑦᑐᒥᒃ ᖃᐅᔨᒪᐸᓗᒃᑲᒪ, ᖃᐅᔨᒃᑲᓐᓂᕈᒪᒐᒪ, ᐃᓛ ᐅᖃᓪᓚᒍᓐᓇᕐᓗᖓ ᓇᓗᓕᒃᑲᑕᖏᓪᓗᖓ ᐃᒪᓐᓇ ᖃᐅᔨᒪᓕᑦᑎᐊᕐᓗᖓ, ᐊᒻᒪ ᑐᓵᙱᑦᑐᖅ ᐃᑲᔪᖅᐸᒡᓗᒋᑦ ᑕᐃᒪᓐᓇᐅᔪᒪᒐᒪ. ᓇᑯᕐᒦᒃ. ᐃᓛᓕ. ᐅᑯᐊᓕ ᐅᕕᒃᑲᐃᑦ ᓱᕈᓯᐊᐱᓪᓗ ᖃᓄᑐᐃᓐᓇᖅ ᓇᓗᓲᖑᑦᑕᕐᒪᑕ, ᑭᓲᒍᒪᓛᕆᐊᖅ ᐊᒻᒪᓗ ᖃᓄᖅ ᐃᖅᑲᓇᐃᔭᕆᐊᕈᓐᓇᓯᒐᔭᕆᐊᖅ ᑭᓇᑐᐃᓐᓇᕐᒧᑦ ᐃᒻᒪᖃᓕᑦᑕᐅᖅ CBC-ᒃᑯᓐᓄᑦ ᓈᓚᐅᑎᒃᑰᖅᑎᐅᒍᒪᑦᑕᓐᓂᖅᑲᑕ ᖃᓄᖅ ᐱᒐᓱᐊᕈᓐᓇᕐᓂᖅᓴᐅᒐᔭᖅᑲᑦ ᑕᑉᐱᑲᓂ? ᐃᕿᐊᓱᒋᐊᖃᕋᔭᙱᑦᑐᐃᑦ, ᐃᑲᕐᕋᓂ 24-ᓂ CBC-ᒃᑯᓐᓂ ᐃᖅᑲᓇᐃᔭᕐᓇᖅᑐᕐᔫᔮᕐᒪᑦ. ᑕᐃᑲᓃᖏᓐᓈᓗᒃᑐᖅ. ᕿᑲᕐᓇᐅᒐᓗᐊᒥᓪᓘᓐᓃᑦ, ᑕᐃᒃᑯᐊ ᓱᕈᓯᓛᑯᓗᐃᑦ CBC-ᒃᑯᓐᓂ ᐃᖅᑲᓇᐃᔭᕈᒪᒐᔭᖅᑐᖔᓚᔪᒥᓂᑯᓘᑦᑕᖅᑲᑕ. ᐅᑯᐊ ᐋᖅᑭᑦᑕᐅᔭᕆᐊᖃᑦᑕᕋᔭᖅᑐᐃᑦ. ᑕᑉᐱᑲᓂ ᐃᖅᑲᓇᐃᔭᕈᒪᓚᖓᓗᓂ ᐃᕿᐊᑦᑕᐅᖏᓪᓗᓂ, ᐊᒻᒪᓗ ᐱᔪᒪᑦᓯᐊᕆᐊᖃᕐᓗᓂ, ᐊᒻᒪᓗ ᐃᒻᒥᓂᒃ ᐊᔭᐅᕈᓐᓇᑦᓯᐊᕐᓗᓂ. ᑕᑉᐱᑲᓂ CBC-ᒃᑯᓐᓂ ᐃᖅᑲᓇᐃᔭᖅᑐᓂ ᐃᓅᓯᕐᒧᑦ ᐊᓯᔾᔨᓇᖅᑐᐊᓘᒻᒪᑦ. ᐃᒃᑯᓄᖓ ᐱᐅᒋᔭᐅᒍᓐᓃᓐᓇᖅᑐᓂ, ᐃᒃᑯᓄᖓ ᐱᐅᒋᔭᐅᓂᖅᓴᐅᒍᓐᓇᕐᓇᖅᑐᓂ, ᐃᒃᑯᓄᖓ ᓱᐊᑦᑕᐅᒐᔪᓐᓂᖅᓴᐅᒍᓐᓇᖅᑐᓂ, ᐃᒃᑯᓄᖓᓗ ᐱᐅᒋᔭᐅᓂᖅᓴᐅᒍᓐᓇᖅᑐᓂ. ᐊᒻᒪᓗ ᐃᓘᓐᓇᑦᓯᐊᑦ ᐅᖃᐅᓯᒪᓂᑦᑐᑦ ᑐᑭᓯᔭᒥᓂᐅᑕᖅᑯᐃᑦ. ᑕᐃᒪᐃᓕᐅᓲᖑᒻᒪᑕ. ᐋᒡᒐ ᑕᐃᒪᐅᙱᑦᑑᒐᓗᐊᖅ ᑐᑭᓯᓐᓂᙱᒃᑲᓗᐊᖅᑐᑎᒃ ᐃᓄᒃᑎᑑᒐᓚᓚᐅᕐᒪᑦ ᑖᓐᓇ, ᑕᐃᒫᓕ ᐱᔭᐅᓲᖑᒐᑦᑕ ᑕᒪᓐᓇ ᖃᐅᔨᒪᓕᕋᒃᑯ. ᐊᒻᒪᓗ ᑕᑉᐱᑲᓂ CBC-ᒃᑯᓐᓂ ᖃᐅᔨᒪᓕᕋᑦᑎᒍ ᓇᓕᐊᒃ ᐱᐅᑦᓴᙳᐊᓲᖑᒻᒪᖔᑕ, ᓇᓕᐊᒃ ᐱᐅᑦᓴᙳᐊᙱᓲᖑᒻᒪᖔᑕ, ᓇᓕᐊᓪᓗ ᖃᓄᐃᑦᓴᙱᓐᓂᕋᓲᖑᒻᒪᖔᑕ. ᐃᓕᓐᓂᐊᖅᓯᒪᑦᓯᐊᕆᐊᖃᖅᑐᖅ ᖃᓪᓗᓈᑎᑐᓪᓗ ᐅᖃᕈᓐᓇᑦᓯᐊᕐᓗᓂ, ᐃᓄᒃᑎᑐᓪᓗ ᐅᖃᕈᓐᓇᑦᓯᐊᕐᓗᓂ. ᐊᒻᒪᓗ ᐃᓄᒃᑎᑐᑦ ᓇᓕᐊᓐᓂᒃ ᑕᐃᒃᑯᓇᖓ ᐅᖃᐅᓯᕐᓂᒃ ᑐᑭᓯᐊᕌᕐᔪᓪᓗᓂ ᐊᑲᐅᓂᖅᓴᐅᒐᔭᕐᒥᔪᖅ. ᐊᒻᒪᓗ ᖃᐅᔨᒪᒋᐊᖃᖅᑐᖅ, ᑕᒪᒃᑯᐊ ᖃᐅᔨᒪᔭᐅᒋᐊᖃᖅᑐᐃᑦ ᑕᑉᐹᓂ CBC-ᒃᑯᓐᓂ ᐃᖅᑲᓇᐃᔭᕐᓗᓂ ᑭᒃᑯᑦ ᓄᓇᑦᓯᐊᒪᓕᒐᓕᐅᖅᑎᒋᒻᒪᖔᒋᑦ, ᑭᒃᑯᑦ ᑲᑐᔾᔨᖃᑎᒌᓐᓂᐊᖏᔪᖅᑳᕆᒻᒪᖔᒋᑦ, ᐊᒻᒪᓗ ᑭᒃᑯᑦ ᑲᑐᔾᔨᖃᑎᒌᓐᓃᑦ ᖃᓄᖅ ᑖᒃᑯᐊ ᐊᐅᓚᓂᖃᕐᒪᖔᑕ ᖃᐅᔨᒪᔭᐅᔭᕆᐊᖃᖅᑐᐃᑦ, ᐊᒻᒪᓗ ᖃᓄᖅ ᒐᕙᒪᒃᑯᑦ ᑖᒃᑯᐊ ᐊᐅᓚᓲᖑᒻᒪᖔᑕ ᑕᒪᒃᑯᐊ ᖃᐅᔨᒪᔭᐅᑦᑕᕐᓂᕈᑎᒃ ᑕᒪᓐᓇ ᐊᑲᐅᓂᖅᓴᐅᒐᔭᖅᑐᖅ. ᐊᒻᒪᓗ ᐃᓄᐃᑦ ᐃᓕᖅᑯᓯᖏᓐᓂᒃ, ᐃᓄᐃᑦ ᓱᒐᓱᐊᕋᓗᐊᕐᒪᖔᑕ ᖃᐅᔨᒪᓐᓂᕈᓂ ᑕᒪᓐᓇ ᖃᐅᔨᒪᔭᐅᓐᓂᖅᐸᑦ ᑕᐃᒪ ᐅᕙᑦᑎᓐᓂᒃ ᐃᖅᑲᓇᐃᔭᕈᓐᓇᑦᓯᐊᖅᑐᖅ. ᓲᕐᓗ ᒪᕐᕉᓐᓂᒃ ᑐᑭᓯᐅᒪᔭᕆᐊᖃᕐᖓᑦ ᐃᓄᐃᑦ ᐃᓕᖅᑯᓯᖏᓐᓂᒃ ᐊᒻᒪᓗ ᖃᓪᓗᓈᑦ ᐃᓕᖅᑯᓯᖏᓐᓂᒃ, ᒐᕙᒪᒃᑯᑦ ᐱᔾᔪᓯᖏᓐᓂᒃ ᑕᒪᒃᑯᓇᖓ. ᑕᐃᒪ CBC-ᖅᑎᐅᒍᒪᔪᖃᕆᐊᖅᑐᐊᐱᐅᑦᑕᕐᓂᖅᑲᑦ, CBC-ᖅᑎᐅᒍᓐᓇᕐᖓᑦ ᑭᓇᓕᒫᑦᓯᐊᖅ ᐊᕐᕈᑕᐅᒐᓗᐊᕈᓂ, ᐊᕐᓇᐅᒐᓗᐊᕈᓂ, ᓱᓇ ᐃᓛ ᐃᓗᓯᕐᓗᒃᑲᓗᐊᕈᓂ, ᑕᐃᒪ ᑕᕝᕙᓂ ᐃᖅᑲᓇᐃᔭᕐᕕᖃᕈᓐᓇᑕᕐᒪᑦ. ᑭᓯᐊᓂ ᒪᕐᕉᒻᒪᓕ ᑖᒃᑯᐊ ᐃᖅᑲᓇᐃᔭᕐᕖᑦ CBC-ᒃᑯᓐᓂ, ᐃᓛ ᐱᖓᓲᔫᒐᓗᐊᑦ. ᐊᑕᐅᓯᖅ ᐅᕙᒍᑦ, ᐅᕙᖓ ᐃᖅᑲᓇᐃᔮᕆᔭᕋ ᑕᐃᓐᓇ ᐊᐱᖅᓱᖅᑎᐅᓂᖅ, ᑖᓐᓇ ᐅᑕᖅᐳᑦ ᐊᒻᒪᓗ ᐱᕙᓪᓕᐊᔪᓕᕆᔨᒋᔭᕗᑦ ᒪᑯᓇᖓ ᕿᓂᑐᐃᓐᓇᖅᑐᖅ ᐅᖃᓕᒫᕋᑦᓴᐅᔪᓂᒃ ᐱᕙᓪᓕᐊᔪᓂᒃ, ᐊᒻᒪᓗ ᐱᖓᔪᐊᑦ ᐊᓪᓚᕝᕕᐅᓂᖅ, ᐊᒻᒪᓗ ᓯᑕᒪᖓ ᑖᓐᓇ ᓈᓚᐅᓯᕆᔨᐅᓂᖅ. ᑖᒃᑯᐊ ᐃᖅᑲᓇᐃᔮᑦᓯᐊᑦ ᐊᔾᔨᒌᙱᑦᑐᐊᓘᒻᒥᒻᒪᑕ ᑕᕝᕙᓂ ᐃᖅᑲᓇᐃᔭᕐᕕᒋᔭᑦᑎᓐᓂ ᓇᓕᐊᓐᓅᖓᓚᖓᒍᒪᓐᓂᕈᕕᑦ ᑕᐃᒪ ᐱᔪᒪᑦᓯᐊᕐᓗᑎᒃ ᑭᓯᐊᓂᐅᔭᕆᐊᖃᕐᓂᐊᖅᑐᖅ. ᐃᖅᑲᓇᐃᔭᕐᓂᖅ ᐃᕿᐊᓇᖅᑐᐊᓘᒻᒪᑦ, ᑎᓕᔭᐅᖃᑦᑕᕐᓂᖅ ᐃᕿᐊᓇᖅᑐᐊᓘᒻᒪᑦ, ᐃᓕᓐᓂᐊᕐᓂᕐᓕ ᖁᕕᐊᓇᕐᒪᑦ. ᑕᐃᒪ ᐱᔪᒪᑦᓯᐊᕐᓗᓂ ᑭᓯᐊᓂᐅᔭᕆᐊᖃᕐᓂᐊᖅᑐᖅ. ᐃᓕᓐᓂᐊᕕᙵᕋᔭᕐᒥᒻᒪᑦ ᐃᖅᑲᓇᐃᔭᕐᓂᕐᒥᓂ. ᐄ, ᐃᓕᓐᓂᐊᖅᑎᑕᐅᖃᑦᑕᖅᑐᐃᑦ ᑭᓯᐊᓂ ᒫᓐᓇ ᐃᓄᒃᑎᒍᑦ ᐃᓕᓐᓂᐊᕐᕕᒋᔭᕗᑦ ᑖᓐᓇ ᐃᓕᓐᓂᐊᖅᑎᑦᓯᔾᔪᑎᒋᖃᑦᑕᖅᑕᕗᑦ ᓴᙱᓗᐊᕌᕐᔪᒻᒪᑦ ᓱᓕ. ᓴᙱᓗᐊᕌᕐᔪᓐᓂᖓ ᑖᓐᓇ ᒫᓐᓇ ᐋᖅᑭᑦᓯᐊᕆᓱᐊᖏᓐᓇᖅᑑᒐᓗᐊᖅ ᑖᒃᑯᓇᖓ ᐃᓕᓐᓂᐊᖅᑎᑦᓯᔨᐅᖃᑦᑕᖅᑐᓂᒃ, ᑕᕝᕙᓂ CBC-ᒃᑯᓐᓂ ᐃᖅᑲᓇᐃᔭᖅᑎᒃᑯᓐᓂ ᒫᓐᓇ ᐋᖅᑭᑦᑕᐅᑦᓯᐊᕆᓱᐊᖏᓐᓇᖅᑑᒐᓗᐊᖅ. ᖃᓪᓗᓈᑦ ᐅᖃᐅᓯᖓ ᐊᒻᒪᓗ ᐃᓄᒃ ᐅᖃᐅᓯᖓ ᑖᒃᑯᐊ ᐊᔾᔨᒌᙱᔾᔪᑎᒋᓗᐊᖅᑕᕐᔪᐊᕆᐊᖃᑦᑕᕐᒪᒋᑦ. ᑭᓯᐊᓂ ᒪᑯᓇᖓ ᐃᑭᑦᑕᐅᑎᓂᒃ ᐊᐅᓚᔾᔪᑎᖏᓐᓂᒃ ᖃᓪᓗᓈᑦ ᐱᖅᑯᓯᓪᓚᕆᐊᓗᒋᒻᒪᐅᒃ ᑖᓐᓇ ᐃᑭᑦᑕᐅᑎᓂᒃ ᐊᒻᒪᓗ ᑖᒃᑯᐊ ᑖᓐᓇᓕ ᑭᓇᓕᒫᑦᓯᐊᒧᑦ ᐃᓕᑕᐅᒍᓐᓇᕐᒪᑦ. ᑭᓯᐊᓂᓗ ᐅᓇ ᑭᐊ ᑕᒡᒐ ᖃᓄᖅ ᐱᓲᖑᑦᑕᖅᑲ. ᓚᓯᒪᔭᕆᐊᖃᖅᑐᐹᓘᒻᒪᑦ. ᐃᓐᓇᑭᐊᖅ ᑕᐃᒪ ᐊᐱᕆᑦᑕᕈᒃᑯ ᐃᒫᒃ ᖃᓄᖅ ᑭᐅᑦᑕᕋᔭᖅᑲ. ᑕᒪᒃᑯᐊ ᖃᐅᔨᒪᔭᐅᒋᐊᖃᖃᑦᑕᕐᒪᑕ. ᐅᕙᑦᑎᓄᑦ ᑕᐃᒪ ᐃᖅᑲᓇᐃᔭᕈᒪᔪᖃᑐᐊᖅᐸᑦ ᖃᐅᔨᒋᐊᖅᑕᐅᑦᑕᐃᓕᒐᓛᕌᐱᙱᑦᑐᒍᑦ ᐃᖅᑲᓇᐃᔮᑦᓴᒥᓪᓘᓐᓃᑦ ᒪᑐᐃᖓᔪᖃᕋᓗᐊᖅᐸᑦ, ᐅᕝᕙᓘᓐᓃᑦ ᒪᑐᐃᖓᔪᖃᙱᒃᑲᓗᐊᖅᐸᑦ. ᑭᓯᐊᓂ ᐃᖃᓗᓐᓂ ᓄᓇᖃᕈᒪᔪᑦᓴᐅᒐᔭᖅᑐᖅ ᐊᕐᕌᒍᒪᑕᐅᓯᐅᙱᑦᑐᒥᒃ ᒪᕐᕉᓂᒃ ᐱᖓᓱᓂᒃ ᑕᓪᓕᒪᓂᓪᓘᓐᓃᑦ. ᑕᐃᒪ ᐱᔭᕆᐊᖃᖅᑐᖅ ᑕᕝᕙᓂ ᐃᖅᑲᓇᐃᔭᕐᕕᒋᔭᑦᑎᓐᓂ. ᑕᐃᒪᓕ ᒫᓐᓇ ᑐᓴᕋᑦᓴᓂᒃ ᐅᖃᐅᓯᖃᒃᑲᓐᓂᕐᓂᐊᕋᒪ ᑖᒃᑯᐊ ᐃᓄᑐᖃᐃᑦ ᒥᑦᓵᓄᑦ ᓂᕆᔭᖅᑐᖅᑎᑕᐅᒍᓐᓇᓚᖓᒻᒪᑕᒎᖅ ᓯᕿᙳᔭᖅ ᐅᐊᒦᙶᓕᖅᑲᑦ ᑕᕝᕗᖓ ᓖᔾᔭᒧᑦ ᐃᖃᓗᓐᓂ ᑖᒃᑯᐊᒎᖅ ᐊᕐᕌᒍᓖᑦ 55-ᓂᒃ ᐅᖓᑖᓄᓪᓘᓐᓃᑦ ᓂᕆᔭᖅᑐᖅᑎᑕᐅᓚᖓᔪᑦ ᑕᐃᑯᖓ ᓖᔾᔭᒧᑦ. ᑖᑦᓯᒍᒪᒍᑦᓯ ᑖᒃᑯᐊ ᑖᑦᓯᒍᑎᒋᒋᐊᖃᓚᖓᔭᓯ 5222, ᑖᒃᑯᐊᒎᖅ ᐊᑭᓕᖅᑐᖅᑕᐅᓚᖓᒻᒪᑕ ᑖᑦᓯᒍᑎᓯ ᑕᐃᑯᖓ ᑎᑭᒍᑦᓯ ᓖᔾᔭᒧᑦ. ᒫᓐᓇᓕ ᓇᑯᕐᒦᒃ ᑕᐅᑐᒃᑲᓐᓂᕋᑦᓯ ᐊᒻᒪᑦᑕᐅᖅ ᑖᒃᑯᐊ ᐊᐱᖅᓱᖃᑦᑕᕈᓐᓇᓚᐅᖅᑕᒃᑲ ᓇᑯᕐᒦᖅᑐᒋᑦ ᒫᓐᓇ ᐃᓘᓐᓇᓯᓕ ᑕᕝᕙᐅᕗᓯ. ᐃᒡᓗᓕᖕᒦᑦᑐᑦ ᐃᓚᒃᑲ ᐊᓈᓇᒃᑯᒃᑲ, ᐊᓈᓇᒐ ᐊᑖᑕᒐᓗ ᐃᓚᒃᑲ ᑕᒪᕐᒥᒃ ᐱᖃᓐᓇᕆᔭᒃᑲᓗ. Hi, ᑕᕝᕙᐅᕗᓯ. ᑕᕝᕙᐅᕗᑎᒃᑲᓐᓂᕈᒪᕕᑦ ᐊᓈᓇᒃᑯᓯᓐᓄᑦ? ᑭᒻᒥᕈᒻᒦᑦᑐᐃᑦ ᐊᓈᓇᒃᑯᒃᑲ.